ꓮꓽ ꓙꓵ ꓢꓴ ꓧꓪ ꓧꓪ ꓠꓬꓲꓸ ꓠꓬꓲ ꓟ ꓢꓲ ꓫꓬ ꓕꓳ ꓶ ꓝꓲ ꓔꓯ ꓔꓱꓹ ꓕ ꓠꓬꓲ ꓡꓯ꓿ ꓬꓳ-ꓦ ꓕꓳ ꓶ 6 ꓕꓱ 52 ꓝꓲꓸ ꓗꓪ ꓐꓰ 59 ꓝꓲꓸ ꓗꓪ ꓮ ꓡꓲ ꓐꓰ ꓐꓯ ꓔ ꓐꓯ ꓠꓬ ꓢꓯꓸ ꓬꓲꓼ ꓡ ꓑꓮꓲ ꓔꓯ ꓣꓳ ꓐꓴ ꓬꓰˍ ꓟ ꓠꓬ ꓢꓯꓸ ꓔꓬ ꓟ ꓪꓴ-ꓢ ꓐꓰ ꓕꓲ ꓧꓪꓹ ꓙ ꓡꓯꓽ ꓧꓪ ꓟ ꓥ ꓡꓳ꓿ ꓣꓳ ꓟꓲ ꓠꓯ ꓞꓳ ꓤ ꓔꓯ ꓮꓽ ꓟꓬꓹ ꓗꓪ ꓛꓲ ꓠꓲꓹ ꓠꓴˍ ꓟ ꓪꓴꓸ ꓠꓬꓲ ꓬꓲ ꓗꓳ ꓓꓵꓽ ꓐꓰ ꓢꓲ ꓫꓵꓻ ꓙ ꓖꓶ ꓢꓲ ꓠꓬꓲ ꓣꓳ ꓔꓯ ꓠꓲꓹ ꓠꓴˍ ꓟ ꓠꓴ ꓠꓲꓹ ꓗꓪ ꓐꓰ ꓝꓮꓲ ꓕꓲ ꓧꓶ ꓢꓯꓸ ꓬꓲꓼ ꓡ ꓟ ꓥ ꓡꓳ꓿ ꓢꓲ ꓒꓽ ꓬꓰ-ꓢꓴ ꓠꓴ ꓠꓲꓹ ꓔꓯ ꓮꓽ ꓟꓬꓹ ꓗꓪ ꓛꓲ ꓙ ꓡꓯꓽ ꓧꓳ ꓗꓷ ꓪ꓿ ꓠꓴ ꓔꓯ ꓐꓯ ꓖꓴ ꓟꓽ ꓓ ꓠ ꓛꓲ ꓠꓲꓹ ꓠꓴ ꓗꓹ ꓟ ꓕꓲ ꓙꓵꓽ ꓔꓯ ꓙ ꓟꓶ ꓠꓴ ꓓꓴ ꓬꓲ ꓡꓯ꓿ ꓢꓲ ꓫꓬ ꓢꓴ ꓒꓳ-ꓡꓳ ꓡꓰ ꓐꓰ ꓣꓳ ꓟꓲ ꓠꓯ ꓞꓳ ꓤ ꓠꓬ ꓠꓴ ꓠꓲꓹ ꓕꓱ ꓟ ꓐꓰ ꓙ ꓡꓯꓽ ꓧꓳ ꓟꓶˍ ꓕꓯ ꓠꓴ ꓠꓲꓹ ꓕꓱ ꓟ ꓠꓬ ꓢꓲ ꓫꓬ ꓟ ꓒꓬꓱꓼ ꓡ ꓥꓳ꓿ ꓙꓲˍ ꓟ ꓶꓼ ꓓꓳ ꓫꓵꓹ ꓓꓳ ꓔꓯ ꓙ ꓡꓯꓽ ꓧꓳ ꓐꓷˍ ꓠꓬ ꓣꓳ ꓚꓲ ꓛꓬ ꓥ ꓟꓲ ꓙꓲˍ ꓟ ꓶꓼ ꓓꓳ ꓫꓵꓹ ꓓꓳ ꓔꓯ ꓐꓯ ꓒꓬꓱ ꓙꓰ ꓠ ꓔ ꓟ ꓥ ꓡꓳ꓿ ꓠꓴ ꓜꓶꓻ ꓗꓪ ꓙ ꓡꓯꓽ ꓧꓳ ꓗꓷ ꓟ ꓠꓴ ꓠꓲꓹ ꓕꓱ ꓟ ꓔꓯ ꓣꓳ ꓙ ꓟꓶ ꓠ ꓔ ꓟ ꓥ ꓡꓳ꓿ ꓗꓸ ꓠꓯꓸ ꓠꓬ ꓣꓳ ꓥ ꓟꓲ ꓠꓴ ꓠꓲꓹ ꓗꓪ ꓐꓰ ꓢꓯꓼ ꓕꓴ ꓙꓰ ꓠ ꓔ ꓟ ꓥ ꓡꓳ꓿ ꓠꓬꓲꓸ ꓠꓬꓲ ꓟ ꓢꓲ ꓫꓬ ꓕꓳ ꓶ ꓝꓲ ꓔꓯ ꓠꓲꓹ ꓟ ꓠꓯꓸꓼ ꓗꓪ ꓟꓰ ꓔ ꓢꓲ ꓦ ꓢꓯꓼ ꓪꓽ ꓣꓳ ꓖꓶ ꓓꓴ ꓬꓲ ꓡꓯ꓿